ꓬꓳ-ꓦ ꓕꓳ ꓶ 4 ꓕꓱ 43 ꓝꓲ ꓗꓪ ꓐꓰ 54 ꓝꓲ ꓗꓪ ꓛꓲ ꓪꓯꓼ ꓥꓳ꓿ ꓠꓵ ꓠꓵ ꓗꓸ ꓠꓯ ꓬꓲ ꓠꓬ ꓖ-ꓡꓲ-ꓡꓲ ꓟꓴꓽ ꓗꓪ ꓓꓳꓽ ꓓꓰꓽˍ ꓡꓳ꓿ ꓬꓰ-ꓢꓴ ꓬꓲ ꓢꓲ ꓛꓲ ꓡꓰ ꓟꓷꓽ ꓠꓷꓹ ꓢ ꓢꓴ ꓔꓯ ꓠꓬ ꓕꓲ ꓛꓲ ꓟꓴꓽ ꓗꓪ ꓞꓳ ꓒꓴ ꓡ ꓟ ꓟꓽ ꓙꓳ ꓐꓰ ꓑꓬ ꓡꓳ꓿ ꓖ-ꓡꓲ-ꓡꓲ ꓢꓴ ꓠꓬ ꓙ-ꓣꓴ-ꓢ-ꓡꓱ ꓗꓪ ꓑꓮꓲ ꓬꓰˍ ꓕꓯ ꓬꓲ ꓪꓽ ꓟꓲ ꓑꓮꓲ ꓗꓪ ꓙꓰ ꓢꓲ ꓬꓰ-ꓢꓴ ꓬꓲˍ ꓟ ꓮꓽ ꓙꓵ ꓔꓯ ꓟꓳꓻ ꓗꓷˍ ꓠꓬ ꓬꓲ ꓖ-ꓡꓲ-ꓡꓲ ꓗꓪ ꓛꓲ ꓡ ꓕꓯ ꓬꓲ ꓔꓯ ꓘꓳꓽ ꓣꓴˍ ꓡꓳ꓿ ꓬꓰ-ꓢꓴ ꓠꓬ ꓬꓲ ꓡꓰ ꓬꓲ ꓙꓬ ꓕꓯ ꓞꓱ ꓡꓱ ꓚꓵ ꓒꓬꓱꓼ ꓡ ꓝꓲ ꓖꓴ ꓖ-ꓡꓲ-ꓡꓲ ꓟꓴꓽ ꓘ-ꓠ ꓘꓹ ꓗꓪ ꓢꓯꓸ ꓕꓲ ꓧꓪꓹ ꓛꓲ ꓡ ꓢꓰꓽˍ ꓡꓳ꓿ ꓖꓳ ꓕꓯ ꓘꓹ ꓒꓬꓱ ꓠꓴ ꓗꓪ ꓔꓬ ꓟ ꓢꓲ ꓒꓽ ꓕꓲ ꓣꓳ ꓬꓲ ꓤ ꓠꓲꓹ ꓠꓹ ꓔꓬ ꓡꓳ꓿ ꓬꓰ-ꓢꓴ ꓠꓬ ꓬꓴ-ꓓ ꓟꓴꓽ ꓗꓪ ꓐꓰ ꓓꓴ ꓡ ꓢꓲ ꓖ-ꓡꓲ-ꓡꓲ ꓟꓴꓽ ꓗꓪ ꓓꓴ ꓡ ꓟ ꓬꓲ ꓐ ꓙꓽ ꓗꓷ ꓠꓬ ꓬꓲ ꓤ ꓫꓬꓻ ꓐꓰ ꓗꓸ ꓠꓲ ꓬꓲ ꓔꓯ ꓙꓰ ꓢꓲ ꓥꓪ ꓤ ꓔꓯ ꓫꓬꓹ ꓓꓻ ꓡꓰ ꓢꓲ ꓠꓹ ꓟ ꓬꓯꓼ ꓙꓰ ꓡꓯ ꓐꓰ ꓔꓬ ꓡꓳ꓿ ꓬꓰ-ꓢꓴ ꓡꓰ ꓬꓲ ꓔꓯ ꓢꓷꓸ ꓡꓰ ꓓꓴˍ ꓐꓰ ꓓꓴꓽ ꓙꓽ ꓟꓶ ꓓꓴ ꓟꓽ ꓟꓳꓻ ꓠꓬ ꓮ ꓡꓲ ꓥ ꓟꓲ ꓠꓴ ꓪꓽ ꓮꓽ ꓙꓵ ꓐꓯ ꓖꓶˍ ꓡꓳ꓿ ꓢꓲ ꓒꓽ ꓡꓰ ꓬꓲ ꓔꓯ ꓢꓲ ꓒꓽꓳ ꓥꓪ ꓤ ꓟ ꓫꓵꓻ ꓕꓯ ꓡꓰ ꓬꓲꓼ ꓙꓰ ꓡꓯ ꓐꓯˍ ꓕꓯ ꓬꓰ-ꓢꓴ ꓡꓰ ꓠꓴ ꓬꓲꓼ ꓙꓰ ꓠꓴ ꓤ ꓠꓽ ꓢꓯꓸ ꓔꓬ ꓥꓳ ꓐꓯ ꓖꓶˍ ꓡꓳ꓿ ꓡ ꓞꓳ ꓖꓳ ꓕꓲ ꓣꓳ ꓠꓬ ꓬꓰ-ꓢꓴ ꓡꓰ ꓬꓲ ꓔꓯ ꓐꓯˍ ꓟ ꓔꓯ ꓙꓵꓽ ꓢꓲ ꓬꓲꓼ ꓙꓰˍ ꓡꓳ꓿ ꓬꓲ ꓬꓲꓼ ꓙꓰ ꓔꓬ ꓕꓯ ꓬꓲ ꓛꓳ ꓑꓸ ꓐꓴ ꓬꓲ ꓔꓯ ꓞꓲꓼ ꓡ ꓢꓲ ꓠꓴ ꓤ ꓠꓬ ꓓꓻ ꓡꓰꓳ ꓐꓰ ꓐꓯ ꓖꓶˍ ꓡꓳ꓿ ꓬꓲ ꓮ ꓡꓲ ꓕꓲ ꓙꓵꓹ ꓗꓪ ꓓꓻ ꓡꓰ ꓪꓴꓸ ꓓꓴ ꓡ ꓐꓰ ꓬꓲ ꓪꓽ ꓔꓯ ꓠꓽ ꓠꓬꓲˍ ꓠꓬ ꓮꓽ ꓟꓲ ꓟꓳꓽ ꓡꓳ ꓗꓸ ꓠꓯ ꓕꓲ ꓙꓵꓹ ꓗꓪ ꓬꓲ ꓖꓳ ꓓꓱꓽ ꓞꓹ ꓟ ꓫꓱꓽˍ ꓡꓳ ꓐꓯ ꓖꓶˍ ꓡꓳ꓿ ꓖꓴ ꓡꓲ ꓠꓬ ꓬꓰ-ꓢꓴ ꓡꓰ ꓠꓴ ꓤ ꓢꓯꓸ ꓔꓬ ꓥꓳ ꓐꓯˍ ꓟ ꓠꓬ ꓬꓲ ꓖꓳ ꓓꓱꓽ ꓙꓵꓹ ꓥ ꓟ ꓬꓲ ꓐꓹ ꓐ ꓢꓷꓸˍ ꓡꓰꓳ꓿ ꓖꓴ ꓡꓲ ꓠꓬ ꓬꓲ ꓢꓲ ꓛꓬ ꓐꓰ ꓬꓲ ꓕꓲ ꓦꓲ ꓢꓴ ꓮꓽ ꓙꓵ ꓬꓰ-ꓢꓴ ꓔꓯ ꓙꓵꓽˍ ꓡꓳ꓿ ꓕꓱ ꓟ ꓠꓬ ꓬꓴ-ꓓ ꓟꓴꓽ ꓗꓪ ꓐꓰ ꓓꓴ ꓡ ꓢꓲ ꓖ-ꓡꓲ-ꓡꓲ ꓟꓴꓽ ꓗꓪ ꓓꓴ ꓡ ꓗꓸ ꓠꓯ ꓬꓰ-ꓢꓴ ꓡꓰ ꓢꓷꓸ ꓡꓰ ꓓꓴ ꓬꓰˍ ꓟ ꓠꓬꓲꓽ ꓧꓪꓹ ꓕꓲ ꓧꓪ ꓟ ꓥ ꓡꓳ꓿ ꓮ ꓟꓶ ꓵ ꓗꓷ ꓟ ꓠꓬ ꓪꓴ-ꓢ ꓓꓳ ꓫꓵꓻ ꓓꓳ ꓗꓪ ꓐꓰ ꓥ ꓡꓳ꓿